Tising ning agaji utdamar 16 Sagen, okona chi 10 class ko alagid. Nenre bina chunur disum, disum kabo area kono ko nenre ling sagom ji utada. Endo nena api kabo area okona chi disum mina, ando arpa mina, mani jangken jibon, ando ar api. Acha, inka gebu nel ediye. Endo nen kabo eko rea kono ko nen ling sagam ji utada. Maren do bu leya, na kabu uru rike tacha, video kore nen patra dinga bu nam dai. Endo mar pure ka gari kenete arpa bu neleya kono. Endo nenre kono mina disum kaboy okoy teking ol tada chi disum kaboy ren dulu do okoy mene re tike. Inka kono hiju redo niyet ge ba. Endo nin pa bu le okoy teking ol tada chi dulu do okoy mene re tike. Endo ma re mina Saraswati Gagare, cha re mina Charan Hansda, ando u re mina Kanuram Deogam, ando yu re mina Professor Balram Patpingue. Endo okoy teking cha? Endo nenre abina hanal ba tana, yu re mina Professor Balram Patpingue teking chi Pro B P Pingue. Nenre pure nutum ba tana Professor Balram Patpingue teking. Endo naking nen disum kaboy ren duluking do chi aking olakada mente. Endo mar arpa bu leya 2 number rea kono. 2 number kono re bantana bena kono. Kuti Muli doria talare china chike lena? Endo nen kaboy re taikina, Kuti Muli doria talare en chana chine taikina. Chine che taikina, Kuti Muli doria talare do. ᱮᱱ ᱠᱟᱵᱚᱭ ᱨᱮᱠᱤᱱ ᱥᱟᱜᱚᱢ ᱢᱤᱥᱤ ᱛᱟᱰᱟ, ᱪᱤᱱᱮ ᱛᱟᱭᱠᱤᱱᱟ ᱢᱮᱱᱛᱮ᱾ ᱱᱤᱱ ᱯᱟᱨᱟ ᱦᱟᱱᱟᱞ ᱚᱞ ᱟᱠᱟᱱᱟ ᱪᱤᱞᱤᱠᱮ? ᱱᱚᱣᱟ ᱨᱮ ᱢᱮᱱᱟᱜᱼᱟ, ᱦᱚᱱ ᱡᱚᱱᱚᱢ ᱞᱮᱱᱟ, ᱪᱮ ᱟᱨ ᱚᱱᱟ ᱡᱟᱢᱵᱩ ᱰᱤᱯᱮ ᱞᱮᱱᱟ, ᱡᱟᱢᱵᱩ ᱰᱤᱯᱮ ᱞᱮᱱ, ᱪᱤ ᱩᱨᱮ ᱢᱮᱱᱟᱜᱼᱟ, ᱫᱤᱨᱤ ᱛᱟᱭᱠᱮᱱ, ᱪᱤ ᱩᱨᱮ ᱢᱮᱱᱟᱜᱼᱟ, ᱫᱟᱜ ᱪᱮᱞ ᱞᱮᱱ᱾ ᱮᱱᱫᱚ ᱪᱤᱱᱮ ᱪᱮ ᱪᱤᱠᱟᱹ ᱞᱮᱱ ᱛᱟᱭᱠᱟᱱᱟ? ᱱᱤᱱ ᱨᱮ ᱟᱵᱤᱱᱟᱜ ᱦᱟᱱᱟᱞ ᱵᱟᱣ ᱛᱟᱱᱟ, ᱟᱜ ᱨᱮ ᱢᱮᱱᱟᱜ ᱡᱟᱢᱵᱩ ᱰᱤᱯᱮ ᱞᱮᱱ ᱛᱟᱭᱠᱟᱱᱟ᱾ ᱠᱟᱵᱚᱭ ᱨᱮ ᱚᱞ ᱟᱠᱟᱱᱟ, ᱠᱩᱴᱤ ᱢᱩᱞᱤ ᱫᱚᱨᱭᱟ ᱛᱟᱞᱟ ᱨᱮᱫᱚ ᱡᱟᱢᱵᱩ ᱰᱤᱯᱮ ᱞᱮᱱ ᱢᱮᱱᱛᱮ, ᱤᱱᱠᱟ ᱠᱟᱵᱚᱭ ᱛᱟᱭᱠᱟᱱᱟ᱾ ᱮᱱᱫᱚ ᱤᱱᱟᱹᱜᱮ ᱵᱟᱣ᱾ ᱮᱱᱫᱚ ᱢᱟᱨᱟ ᱟᱨᱯᱟ ᱵᱚ ᱞᱟᱹᱭᱟ 3 ᱱᱟᱢᱵᱟᱨ ᱠᱷᱚᱱᱟᱜ᱾ 3 ᱱᱟᱢᱵᱟᱨ ᱠᱷᱚᱱᱟᱜ ᱨᱮ ᱵᱟᱱ ᱛᱟᱱᱟ, ᱞᱩᱠᱩ ᱵᱩᱨᱩ ᱨᱮ ᱚᱠᱚᱭ ᱢᱟᱸᱰᱟᱞᱤᱰᱟ? ᱠᱟᱵᱚᱭ ᱨᱮ ᱢᱮᱱᱟᱜᱼᱟ ᱪᱤ ᱞᱩᱠᱩ ᱵᱩᱨᱩ ᱨᱮ ᱚᱠᱚᱭ ᱪᱟ ᱢᱟᱸᱰᱟᱞᱤᱰᱟ ᱢᱮᱱᱛᱮᱭᱟ᱾ ᱮᱱ ᱠᱟᱵᱚᱭ ᱨᱮ ᱢᱮᱱᱟᱜᱼᱟ᱾ ᱮᱱᱫᱚ ᱠᱚᱱᱚ ᱨᱮ ᱱᱤᱱᱟᱜᱮ ᱚᱠᱚᱭ ᱪᱟ ᱢᱟᱸᱰᱟᱞᱤᱰᱟ ᱢᱮᱱᱛᱮᱭᱟ ᱠᱩᱞᱤ ᱛᱟᱱᱟ᱾ ᱫᱩᱲᱩ ᱱᱮᱱ ᱨᱮ ᱫᱩᱨᱮᱝ ᱨᱩ ᱛᱮ ᱥᱟᱜᱚᱢ ᱛᱟᱰᱟ, ᱮᱱᱫᱚ ᱮᱱᱟ ᱱᱮᱱ ᱨᱮ ᱚᱠᱚᱭ ᱪᱟ ᱢᱟᱸᱰᱟᱞᱮᱫ ᱛᱟᱭᱠᱟᱱᱟ ᱞᱩᱠᱩ ᱵᱩᱨᱩ ᱫᱚ? ᱮᱱᱫᱚ ᱪᱤᱞᱤᱠᱮ? ᱱᱚᱣᱟ ᱨᱮ ᱢᱮᱱᱟᱜ ᱫᱤᱥᱟᱹᱣᱞᱤ, ᱟᱨ ᱢᱮᱱᱟᱜ ᱞᱩᱠᱩ, ᱪᱤ ᱩ ᱨᱮ ᱢᱮᱱᱟᱜ ᱫᱩᱲᱩ, ᱪᱤ ᱩ ᱨᱮ ᱢᱮᱱᱟᱜ ᱥᱤᱝᱩᱸᱜᱟ᱾ ᱚᱠᱚᱭ ᱪᱟ ᱢᱟᱸᱰᱟᱞᱮᱱᱟ? ᱮᱱᱫᱚ ᱱᱮᱱ ᱨᱮ ᱟᱵᱤᱱᱟᱜ ᱦᱟᱱᱟᱞ ᱵᱟᱣ ᱛᱟᱱᱟ, ᱟᱜ ᱨᱮ ᱢᱮᱱᱟᱜ ᱞᱩᱠᱩ ᱢᱟᱸᱰᱟᱞᱮᱫ ᱛᱟᱭᱠᱟᱱᱟ᱾ ᱠᱟᱵᱚᱭ ᱫᱚ ᱮᱱᱛᱟ ᱫᱚ ᱠᱟᱭ ᱥᱮᱱᱮᱱ ᱛᱟᱭᱠᱟᱱᱟ᱾ ᱞᱩᱠᱩ ᱮᱱᱛᱟ ᱫᱚ ᱢᱟᱸᱰᱟᱞᱮᱫ ᱛᱟᱭᱠᱟᱱᱟ᱾ ᱮᱱᱫᱚ ᱟᱨᱯᱟ ᱵᱚ ᱞᱟᱹᱭᱟ 4 ᱱᱟᱢᱵᱟᱨ ᱠᱚᱱᱚ᱾ 4 ᱱᱟᱢᱵᱟᱨ ᱠᱚᱱᱚ ᱨᱮ ᱵᱚᱱ ᱛᱟᱱᱟ, ᱵᱟᱞᱮ ᱨᱮ ᱵᱟᱨᱮᱱ, ᱱᱮᱱ ᱫᱚ ᱠᱟᱵᱚᱭ ᱛᱟᱱᱟ ᱱᱟ, ᱵᱟᱞᱮ ᱨᱮ ᱵᱟᱨᱮᱱ᱾ ᱱᱟ ᱠᱟᱵᱚᱭ ᱛᱟᱱᱟ, ᱱᱮᱱ ᱠᱟᱵᱚᱭ ᱨᱮᱭᱟᱜ ᱠᱚᱱᱚ ᱠᱚ ᱛᱟᱱᱟ᱾ ᱮᱱᱫᱚ ᱵᱟᱞᱮ ᱨᱮ ᱵᱟᱨᱮᱱ ᱨᱮᱭᱟᱜ ᱠᱟᱵᱚᱭ ᱪᱤ ᱱᱮᱱ 4, ᱵᱟᱞᱮ ᱨᱮ ᱵᱟᱨᱮᱱ, ᱵᱟᱨᱮᱱ ᱫᱩᱲᱩ ᱫᱚ ᱚᱠᱚᱭ ᱛᱟᱱᱟᱭ? ᱮᱱᱫᱚ ᱱᱮᱱ ᱵᱟᱞᱮ ᱨᱮ ᱵᱟᱨᱮᱱ ᱨᱮᱱ ᱫᱩᱲᱩ ᱫᱚ ᱚᱠᱚᱭ ᱛᱟᱱᱟᱭ? ᱪᱤ ᱚᱠᱚᱭ ᱚᱞ ᱛᱟᱰᱟ ᱢᱮᱱᱨᱮ ᱴᱷᱤᱠ ᱜᱮ᱾ ᱮᱱᱫᱚ ᱚᱠᱚᱭ ᱚᱞ ᱛᱟᱰᱟ ᱪᱤ ᱱᱤᱱ ᱨᱮᱱ ᱫᱩᱲᱩ ᱫᱚ ᱚᱠᱚᱭ? ᱱᱤᱱᱯᱟ ᱦᱟᱱᱟᱞ ᱠᱚ ᱞᱮ ᱪᱤᱞᱤᱠᱮ᱾ ᱚ ᱨᱮ ᱢᱮᱱᱟᱜ ᱠᱟᱱᱩᱨᱟᱢ ᱫᱮᱣᱜᱟᱱ, ᱪᱟ ᱨᱮ ᱢᱮᱱᱟᱜ ᱜᱟᱝᱜᱮ ᱠᱚᱲᱟ, ᱪᱩ ᱨᱮ ᱢᱮᱱᱟᱜ ᱫᱟᱢᱟᱭᱚᱱᱛᱤ ᱥᱤᱝᱠᱩ, ᱪᱤᱭᱩ ᱨᱮ ᱢᱮᱱᱟᱜ ᱥᱚᱨᱚᱥᱚᱛᱤ ᱜᱟᱜᱟᱨᱟᱭ᱾ ᱥᱚᱨᱚᱥᱚᱛᱤ ᱜᱟᱜᱟᱨᱟᱭ᱾ ᱮᱱᱫᱚ ᱱᱮᱱᱟ ᱫᱚ ᱚᱠᱚᱭ ᱚᱞ ᱛᱟᱰᱟ? ᱱᱮᱱ ᱨᱮ ᱟᱵᱤᱱᱟᱜ ᱦᱟᱱᱟᱞ ᱵᱟᱣ ᱛᱟᱱᱟ᱾ ᱟ ᱨᱮ ᱢᱮᱱᱟᱜ ᱜᱟᱝᱜᱮ ᱠᱚᱲᱟ᱾ ᱜᱟᱝᱜᱮ ᱠᱚᱲᱟ ᱛᱟᱹᱠᱤᱱ ᱱᱟ ᱫᱚᱠᱤᱱ ᱚᱞ ᱛᱟᱫ ᱛᱟᱭᱠᱤᱱᱟ᱾ ᱮᱱᱫᱚ ᱢᱟᱨᱮ ᱟᱨᱯᱟ ᱠᱚᱱᱚ ᱩᱞᱤᱭᱟ᱾ 5 ᱱᱟᱢᱵᱟᱨ ᱨᱮ ᱠᱚᱱᱚ᱾ 5 ᱱᱟᱢᱵᱟᱨ ᱨᱮ ᱠᱚᱱᱚ ᱵᱟᱝ ᱛᱟᱱᱟ ᱟᱵᱤᱱᱟᱜ᱾ ᱫᱤᱱ ᱢᱩᱱᱰᱤ, ᱫᱤᱱ ᱢᱩᱱᱰᱤ, ᱵᱚᱪᱚᱨ ᱢᱩᱱᱰᱤ, ᱪᱮᱱᱟ ᱵᱮᱴᱟ ᱞᱮᱱ? ᱮᱱᱫᱚ ᱱᱮᱱ ᱨᱮ ᱚᱞ ᱞᱮᱱ ᱛᱟᱭᱠᱤᱱᱟ ᱪᱮᱱᱮ ᱠᱟᱵᱚᱭ ᱞᱮᱠᱟᱛᱮ ᱚᱞ ᱞᱮᱱᱟ᱾ ᱮᱱᱫᱚ ᱫᱤᱱ ᱢᱩᱱᱰᱤ, ᱵᱚᱪᱚᱨ ᱢᱩᱱᱰᱤ, ᱪᱮᱱᱟ ᱪᱟ ᱵᱮᱴᱟ ᱞᱮᱱᱟ, ᱤᱱᱠᱟ ᱫᱷᱩᱨᱟᱹᱝ ᱞᱮᱱᱟ᱾ ᱮᱱᱫᱚ ᱮᱱ ᱱᱚᱛᱚᱨ ᱨᱮ ᱪᱮᱱᱮ ᱛᱟᱭᱠᱤᱱᱟ? ᱮᱱᱫᱚ ᱱᱤᱱᱯᱟ ᱦᱟᱱᱟᱞ ᱚᱞ ᱟᱠᱟᱱᱟ ᱪᱤᱞᱤᱠᱮ, ᱢᱟ ᱨᱮ ᱢᱮᱱᱟᱜ ᱫᱩᱠᱩ ᱛᱟᱭᱠᱤᱱ, ᱪᱟ ᱨᱮ ᱢᱮᱱᱟᱜ ᱪᱤᱠᱟᱹᱱᱮ ᱡᱩᱞ ᱞᱮᱱ ᱪᱮ, ᱪᱤᱱᱮ ᱵᱮᱴᱟ ᱞᱮᱱᱟ ᱢᱮᱱ, ᱫᱩᱠᱩ ᱵᱮᱴᱟ ᱞᱮᱱᱟ, ᱪᱟ ᱨᱮ ᱢᱮᱱᱟᱜ ᱢᱟᱜᱮ ᱵᱮᱴᱟ ᱞᱮᱱᱟ, ᱪᱤ ᱨᱮ ᱢᱮᱱᱟᱜ ᱨᱟᱸᱥᱟ ᱵᱮᱴᱟ ᱞᱮᱱᱟ, ᱪᱤᱭᱩ ᱨᱮ ᱢᱮᱱᱟᱜ ᱨᱟᱵᱟᱝ ᱵᱮᱴᱟ ᱞᱮᱱᱟ᱾ ᱮᱱᱫᱚ ᱪᱤᱱᱮ ᱪᱟ ᱵᱮᱴᱟ ᱞᱮᱱᱟ ᱫᱤᱱ ᱢᱩᱱᱰᱤ ᱵᱚᱪᱚᱨ ᱢᱩᱱᱰᱤ ᱫᱚ? ᱮᱱ ᱨᱮ ᱟᱵᱤᱱᱟᱜ ᱦᱟᱱᱟᱞ ᱵᱟᱣ ᱛᱟᱱᱟ ᱟ ᱨᱮ ᱢᱟᱜᱮ ᱵᱮᱴᱟ ᱞᱮᱱᱟ᱾ ᱫᱤᱱ ᱢᱩᱱᱰᱤ ᱵᱚᱪᱚᱨ ᱢᱩᱱᱰᱤ ᱢᱟᱜᱮ ᱯᱚᱨᱚᱵᱽ ᱵᱮᱴᱟ ᱞᱮᱱᱟ ᱢᱮᱱᱛᱮ, ᱢᱟᱜᱮ ᱵᱮᱴᱟ ᱞᱮᱱᱟ ᱢᱮᱱᱛᱮ᱾ ᱮᱱᱫᱚ ᱟᱨᱯᱟ ᱵᱚ ᱞᱟᱹᱭᱟ 6 ᱱᱟᱢᱵᱟᱨ ᱨᱮ ᱠᱚᱱᱚ, 6 ᱱᱟᱢᱵᱟᱨ ᱨᱮ ᱠᱚᱱᱚ ᱵᱟᱝ ᱛᱟᱱᱟ᱾ 6 ᱱᱟᱢᱵᱟᱨ ᱨᱮ, ᱨᱩᱛᱩ ᱛᱮᱫᱚ ᱵᱟᱱᱟᱢ ᱛᱮᱫᱚ ᱠᱟᱵᱮᱱ ᱟᱹᱥᱩᱞᱚᱜ ᱢᱮᱱᱛᱮ ᱚᱠᱚᱭ ᱠᱟᱡᱤ ᱛᱟᱱᱟ? ᱮᱱᱫᱚ ᱫᱩᱲᱩ, ᱫᱩᱲᱩ ᱮᱱ ᱨᱩᱛᱩ ᱛᱮᱫᱚ ᱵᱟᱱᱟᱢ ᱛᱮᱫᱚ ᱠᱟᱵᱮᱱ ᱟᱹᱥᱩᱞᱚᱜ ᱢᱮᱱᱛᱮ ᱚᱠᱚᱭ ᱠᱟᱡᱤ ᱛᱟᱭᱠᱟᱱᱟ? ᱮᱱᱫᱚ ᱱᱤᱱᱯᱟ ᱨᱮ ᱦᱟᱱᱟᱞ ᱢᱮᱱᱟᱜ ᱪᱤᱞᱤᱠᱮ, ᱢᱚ ᱨᱮ ᱢᱮᱱᱟᱜ ᱦᱚ ᱛᱮ ᱠᱟᱡᱤ ᱛᱟᱭᱠᱤᱱᱟ ᱪᱤ ᱫᱩᱲᱩ, ᱟᱭᱟᱜ ᱦᱚ ᱮ ᱠᱟᱡᱤ ᱛᱟᱭᱠᱤᱱᱟ ᱪᱤ, ᱟ ᱨᱮ ᱢᱮᱱᱟᱜ ᱟᱯᱩ ᱛᱮ ᱠᱟᱡᱤ ᱛᱟᱭᱠᱤᱱᱟ ᱪᱤ, ᱩ ᱨᱮ ᱢᱮᱱᱟᱜ ᱫᱩᱲᱩ ᱜᱮ ᱠᱟᱡᱤ ᱛᱟᱭᱠᱤᱱᱟ ᱪᱤ, ᱭᱩ ᱨᱮ ᱢᱮᱱᱟᱜ ᱵᱟᱨᱮ ᱛᱮ ᱠᱟᱡᱤ ᱛᱟᱭᱠᱤᱱᱟ᱾ ᱱᱮᱱᱰᱮ ᱟᱵᱮᱱᱟᱜ ᱦᱟᱱᱟᱞ ᱵᱟᱣ ᱛᱟᱱᱟ, ᱭᱩ ᱨᱮ ᱢᱮᱱᱟᱜ ᱵᱟᱨᱮᱛᱮ ᱠᱟᱡᱤ ᱛᱟᱭᱠᱮᱱᱟ, ᱵᱟᱞᱮ ᱨᱮ ᱵᱟᱨᱮᱧ ᱢᱮᱱᱛᱮ᱾ ᱵᱟᱨᱮᱛᱮ ᱠᱟᱡᱤ ᱛᱟᱭᱠᱮᱱᱟ᱾ ᱥᱟᱢᱟ ᱱᱮᱱ ᱨᱩᱛᱩ ᱵᱟᱱᱟᱢ ᱜᱮᱵᱮᱱ ᱚᱨᱚᱝᱟ, ᱱᱤᱝᱠᱟᱹ ᱥᱩᱥᱩᱱ ᱫᱩᱨᱩᱝ ᱜᱮᱵᱮᱱ ᱥᱮᱱᱚᱜᱼᱟ, ᱮᱱᱫᱚ ᱱᱮᱱ ᱨᱩᱛᱩ ᱛᱮᱫᱚ ᱵᱟᱱᱟᱢ ᱛᱮᱫᱚ ᱠᱟᱵᱮᱱ ᱟᱹᱥᱩᱞᱚᱜᱼᱟ ᱢᱮᱱᱛᱮ ᱠᱟᱡᱤ ᱠᱤᱱ ᱛᱟᱱᱟ, ᱫᱩᱨᱟᱹᱝ ᱠᱤᱱ ᱛᱟᱱᱟ ᱢᱮᱱᱛᱮ᱾ ᱮᱱᱫᱚ ᱢᱟᱨᱟ ᱮᱨᱯᱟ ᱩᱞᱤᱭᱟ 7 ᱱᱟᱢᱵᱟᱨ ᱠᱚᱱᱚ᱾ 7 ᱱᱟᱢᱵᱟᱨ ᱠᱚᱱᱚ ᱨᱮ ᱦᱚᱵᱟᱱ ᱛᱟᱱᱟ ᱵᱮᱱᱟ ᱠᱚᱱᱚ᱾ 7 ᱱᱟᱢᱵᱟᱨ ᱠᱚᱱᱚ ᱨᱮ, ᱱᱮᱛᱮ ᱫᱩᱢᱟᱹᱝ ᱥᱟᱱᱟᱲᱤ ᱫᱚ ᱞᱟᱛᱟᱨ ᱱᱚᱛᱚᱨ ᱨᱮᱱ ᱪᱤᱱᱟᱜ ᱢᱮᱱᱟᱜ? ᱮᱱᱫᱚ ᱱᱮᱱ ᱫᱩᱨᱟᱹᱝ ᱯᱟᱱᱛᱤ ᱨᱮ, ᱪᱤ ᱱᱮᱱ ᱫᱩᱨᱟᱹᱝ ᱯᱟᱱᱛᱤ ᱞᱟᱛᱟᱨ ᱱᱚᱛᱚᱨ ᱨᱮᱫᱚ ᱪᱤᱱᱮ ᱪᱟ ᱢᱮᱱᱟᱜ, ᱪᱤᱱᱮ ᱚᱞ ᱟᱠᱟᱱᱟ? ᱱᱮᱱᱟ ᱞᱚ ᱪᱤᱱᱮ ᱡᱩᱲᱤ ᱠᱟᱱᱟ? ᱱᱤᱱ ᱯᱟᱨᱟ ᱟᱱᱟᱞ ᱠᱚ ᱚᱞ ᱟᱠᱟᱱ ᱪᱤᱞᱤᱠᱮ, ᱱᱮᱛᱮ ᱨᱩᱛᱩ ᱥᱟᱱᱟᱲᱤ ᱫᱚ, ᱪᱤ ᱤᱱᱠᱟ ᱚᱞ ᱟᱠᱟᱱᱟ ᱪᱤ, ᱟᱨ ᱢᱮᱱᱟᱜ ᱵᱟᱱᱟᱢ ᱥᱟᱱᱟᱲᱤ ᱫᱚ, ᱪᱤ ᱩᱭ ᱨᱮ ᱢᱮᱱᱟᱜ ᱠᱟᱱᱟ ᱱᱟᱯᱩᱭ ᱵᱩᱨᱩ ᱪᱩᱴᱤ, ᱪᱤ ᱩᱭ ᱨᱮ ᱢᱮᱱᱟᱜ ᱱᱮᱛᱮ ᱫᱟᱢᱟ ᱥᱟᱱᱟᱲᱤ ᱫᱚ᱾ ᱮᱱᱫᱚ ᱚᱠᱚᱱᱟ ᱪᱟ ᱱᱮᱱ ᱱᱚᱛᱚᱨ ᱨᱮᱫᱚ ᱛᱟᱭ ᱠᱟᱱᱟ, ᱪᱤ ᱱᱮᱱ ᱱᱚᱛᱚᱨ ᱞᱟᱛᱟᱨ ᱨᱮᱫᱚ ᱛᱟᱭ ᱠᱟᱱᱟ? ᱮᱱᱫᱚ ᱱᱮᱱᱰᱮ ᱟᱵᱮᱱᱟᱜ ᱦᱟᱱᱟᱞ ᱵᱟ ᱛᱟᱱᱟ, U ᱨᱮ ᱢᱮᱱᱟᱜ ᱱᱮᱛᱮ ᱫᱟᱢᱟ ᱥᱟᱱᱟᱲᱤ ᱫᱚ᱾ ᱱᱮᱱ ᱱᱚᱛᱚᱨ ᱪᱟᱱᱟᱢ ᱫᱚ ᱱᱮᱱ ᱱᱮᱛᱮ ᱫᱟᱢᱟ ᱥᱟᱱᱟᱲᱤ ᱛᱟᱭ ᱠᱟᱱᱟ᱾ ᱪᱤᱞᱤᱠᱮ ᱱᱮᱛᱮ ᱫᱩᱢᱟᱹᱝ ᱥᱟᱱᱟᱲᱤ ᱫᱚ, ᱱᱮᱛᱮ ᱫᱟᱢᱟ ᱥᱟᱱᱟᱲᱤ ᱫᱚ ᱢᱮᱱᱛᱮ ᱤᱱᱠᱟ ᱮᱱ ᱪᱟᱱᱟᱢ ᱛᱟᱭ ᱠᱟᱱᱟ᱾ ᱮᱱᱫᱚ ᱱᱤᱱᱟᱜᱮ ᱦᱟᱱᱟᱞ ᱵᱟᱣᱟ, U ᱨᱮ ᱢᱮᱱᱟᱜ ᱱᱮᱛᱮ ᱫᱟᱢᱟ ᱥᱟᱱᱟᱲᱤ ᱫᱚ᱾ ᱮᱱᱫᱚ ᱢᱟᱨ ᱟᱨᱯᱟ ᱵᱚ ᱞᱟᱹᱭᱟ 8 ᱱᱟᱢᱵᱟᱨ ᱠᱚᱱᱚ᱾ ᱱᱮᱱᱨᱮ ᱠᱟᱵᱚᱭ ᱢᱮᱱᱟᱜᱼᱟ, ᱵᱮᱨᱮᱞ ᱥᱟᱥᱟᱝ ᱠᱟᱵᱚᱭ ᱛᱟᱱᱟ᱾ ᱠᱟᱵᱚᱭ ᱨᱮᱭᱟᱜ ᱠᱚᱱᱚ ᱛᱟᱱᱟ ᱱᱚᱰᱮ ᱫᱚ, ᱵᱮᱨᱮᱞ ᱥᱟᱥᱟᱝ ᱪᱩᱱᱩ ᱨᱮᱭᱟᱜ ᱠᱟᱵᱚᱭ ᱨᱮᱭᱟᱜ ᱠᱚᱱᱚ ᱛᱟᱱᱟ ᱱᱚᱰᱮ᱾ ᱮᱱᱫᱚ ᱱᱮᱱᱨᱮ ᱠᱚᱱᱚ ᱵᱟᱝ ᱛᱟᱱᱟ 8 ᱱᱟᱢᱵᱟᱨ ᱨᱮ, ᱵᱮᱨᱮᱞ ᱥᱟᱥᱟᱝ᱾ ᱠᱚᱱᱚ ᱵᱮᱨᱮᱞ ᱥᱟᱥᱟᱝ ᱢᱮᱱᱟᱜ ᱠᱟᱵᱚᱭ, ᱮᱱᱨᱮᱱ ᱵᱮᱨᱮᱞ ᱥᱟᱥᱟᱝ ᱠᱟᱵᱚᱭ ᱨᱮᱱ ᱫᱩᱲᱩ ᱪᱤᱞᱤᱠᱮᱱ ᱡᱟᱜᱟ ᱨᱮ ᱡᱟᱜᱟᱨ ᱛᱟᱰᱟ? ᱮᱱᱫᱚ ᱵᱮᱨᱮᱞ ᱥᱟᱥᱟᱝ ᱠᱟᱵᱚᱭ ᱨᱮᱱ ᱫᱩᱲᱩ ᱫᱚ ᱪᱤᱞᱤᱠᱮᱱ ᱡᱟᱜᱟ ᱨᱮ ᱠᱟᱵᱚᱭ ᱨᱮᱫᱚ ᱡᱟᱜᱟᱨ ᱛᱟᱰᱟ? Chilika nin pare mena kanal ko, wa re Gonoy Jagar, cha re mena Kurkur Jagar, chu re mena Boyso reya Jagar, chi u re mena Gopond reya Jagar, Gopond Jagar. Jiken reya nen berel sasang reya rup tedo dureng tada chi sagam tada. Chikene reya kaji sanang te kana, chikene reya dureng sanang te, chikene reya jagar tada mente. Endo nende abena anal batana, ui re mena Boyso reya jagar taikana. Chilika nende dureng ko inka dureng taikana, chi nende kabo inka ol misidru. Hormo tam do berel sasang, tara jibon aben kore. Tising gido ka bina atana, sumai chabaya do ben chabaya do men lekana. Niya ge abina sumai jibon mena hiya tinge. Ente sumai reya nende dureng atana. Inka sumai taben chaba men lekana boyso na ge daben hapanam kana ando usi deben buriyoa. Endo okoy kuli bena men lekan jagar ko jagar re dureng tan do endo boyso reya ge chirkilo. Endo mara arpa ule 9 number ekono. 9 number ekono bantana. Berel sasang kaboy ren duru do okoy? Chi nen berel sasang kaboy do okoy ol tada? Chi okoy teking ol tada? Endo nin para hanal ko ulakan chidi ko wa re mena Mali Saman, cha re mena Gangi Kora, chi u re mena Saraswati Gagarai, chi u re mena Damayanti Singko. Endo okoy teking cha ol tada nen berel sasang kaboy do? Endo nende abena hanal batana, wa re mena Mali Saman teking ol tada. Mali Saman teking nen kaboy do ol tada berel sasang do. Endo mara arpa uleya, tundu reya kono uleya, 10 number reya kono. 10 number reya kono bantana mena kono. Berel sasang kaboy re duru okoy kaji tana? Endo berel sasang kaboy re duru do okoy kaji tana? Okoy dureng tana, chi okoy kaji tana, nende okoy chundule tana mente. Endo nende abina anal ko batana, wa re mena Buri ᱵᱩᱲᱤ ᱠᱟᱡᱤ ᱛᱟᱱᱟ ᱪᱤ, ᱟ ᱨᱮ ᱢᱮᱱᱟᱜᱼᱟ ᱵᱩᱲᱮ ᱠᱟᱡᱤ ᱛᱟᱱᱟ ᱪᱤ, ᱩᱭ ᱨᱮ ᱢᱮᱱᱟᱜᱼᱟ ᱥᱮᱯᱮᱲᱮ ᱠᱟᱡᱤ ᱛᱟᱱᱟ ᱪᱤ, ᱭᱩ ᱨᱮ ᱢᱮᱱᱟᱜᱼᱟ ᱦᱟᱯᱟᱱᱩᱢᱮ ᱠᱟᱡᱤ ᱛᱟᱱᱟ᱾ ᱮᱱᱫᱚ ᱱᱮᱱᱨᱮ ᱚᱠᱚᱭ ᱪᱩᱸᱰᱩᱞᱤ ᱛᱟᱱᱟ? ᱥᱮᱯᱮ ᱪᱤ ᱦᱟᱯᱟᱱᱩᱢ ᱪᱤ ᱵᱩᱲᱮ ᱪᱤ ᱵᱩᱲᱤ, ᱚᱠᱚᱭ ᱪᱟ ᱠᱟᱡᱤ ᱛᱟᱱᱟ? ᱚᱠᱚᱭ ᱪᱩᱸᱰᱩᱞᱤ ᱛᱟᱱᱟ? ᱮᱱᱛᱮ ᱪᱩᱸᱰᱩᱞ ᱠᱟᱛᱮ ᱠᱟᱡᱤ ᱛᱟᱱᱟ᱾ ᱪᱩᱸᱰᱩᱞᱤᱧ ᱢᱮᱱ ᱠᱮᱫᱟ ᱚᱠᱚᱭᱟᱜ ᱪᱮᱛᱟᱱ ᱨᱮ ᱠᱟᱡᱤ ᱛᱟᱱᱟ ᱢᱮᱱᱛᱮ, ᱪᱮᱫ ᱠᱟᱵᱚᱭ ᱨᱩᱯ ᱛᱮ ᱚᱠᱚᱭᱟᱜ ᱪᱮᱛᱟᱱ ᱨᱮ ᱚᱞᱟ ᱠᱟᱰᱟ ᱢᱮᱱᱛᱮ᱾ ᱮᱱᱫᱚ ᱱᱮᱱᱨᱮ ᱟᱵᱤᱱᱟᱜ ᱦᱟᱱᱟᱞ ᱵᱟᱣ ᱛᱟᱱᱟ, ᱭᱩ ᱨᱮ ᱢᱮᱱᱟᱜᱼᱟ ᱦᱟᱯᱟᱱᱩᱢ, ᱦᱟᱯᱟᱱᱩᱢᱮ ᱦᱟᱨᱟ, ᱦᱟᱨᱟ ᱦᱟᱯᱟᱱᱩᱢᱮ ᱪᱮᱛᱟᱱ ᱨᱮ ᱠᱟᱡᱤ ᱛᱟᱱᱟ ᱢᱮᱱᱛᱮᱭᱟ᱾ ᱮᱱᱫᱚ ᱱᱟᱵᱩ ᱥᱟᱯᱟ ᱥᱟᱯᱟ ᱱᱮᱞ ᱧᱟᱢᱚᱜ ᱛᱟᱱᱟ ᱪᱤ ᱱᱤᱱ ᱦᱚᱲᱢᱚ ᱛᱮ ᱠᱟᱡᱤ ᱛᱟᱱᱟ ᱪᱤ ᱦᱚᱲᱢᱚ ᱨᱩᱯ ᱛᱮ ᱫᱩᱨᱩᱝ ᱛᱟᱱᱟ, ᱪᱮᱦᱨᱟ ᱨᱩᱯ ᱛᱮ ᱫᱩᱨᱩᱝ ᱛᱟᱱᱟ ᱫᱚ ᱦᱟᱯᱟᱱᱩᱢᱮ ᱜᱮ ᱢᱮᱱᱛᱮ ᱪᱤᱨᱜᱮᱞᱚ᱾ ᱮᱱᱫᱚ ᱱᱤᱢᱤᱝ ᱜᱮ ᱠᱚᱱᱚᱜ ᱛᱟᱭ ᱠᱟᱱᱟ᱾ ᱟᱯᱤ ᱜᱮᱞᱤᱧ ᱥᱟᱜᱟᱢ ᱡᱩᱞ ᱟᱵᱤ ᱠᱟᱵᱚᱭ ᱨᱮᱭᱟᱜ ᱠᱚᱱᱚᱜ ᱠᱚ ᱛᱟᱭ ᱠᱟᱱᱟ᱾ ᱮᱱᱫᱚ ᱱᱟᱜᱟ ᱵᱩ ᱩᱲᱩᱜ ᱨᱮᱠᱮ ᱛᱟᱪᱟ ᱮᱥᱩ ᱵᱩᱜᱩ ᱵᱩᱜᱤ ᱠᱚᱱᱚᱜ ᱠᱚᱞᱤᱧ ᱱᱤᱝᱠᱟᱹᱱ ᱱᱤᱱᱟ ᱠᱚᱜᱮ ᱦᱤᱡᱩᱜ ᱫᱚ ᱦᱤᱡᱩᱜ᱾ ᱮᱱᱫᱚ ᱱᱤᱱᱟ ᱠᱚᱵᱩ ᱩᱲᱩᱜ ᱨᱮᱠᱮ ᱛᱟᱪᱟ᱾ ᱡᱩᱫᱤ ᱠᱟᱵᱚᱭ ᱯᱩᱛᱷᱤ ᱠᱚ ᱟᱵᱩ ᱛᱟᱜ ᱢᱮᱱᱟᱜ ᱫᱚ, ᱮᱱᱫᱚ ᱫᱩᱨᱮᱝ ᱠᱚᱵᱩ ᱩᱲᱩᱜ ᱨᱮᱠᱮ ᱛᱟᱪᱟ᱾ ᱮᱱᱫᱚ ᱡᱚᱠᱷᱚᱱ ᱱᱚᱛᱚᱨ ᱨᱮ ᱞᱟᱹᱜᱤᱫ ᱫᱩᱨᱮᱝ ᱫᱚ ᱢᱤᱫ ᱵᱟᱨ ᱫᱟᱲᱮ ᱫᱚᱠᱚ ᱚᱞ ᱤᱪᱤ᱾ ᱮᱱᱫᱚ ᱢᱟᱨ ᱤᱱᱟᱹ ᱫᱚ ᱠᱟᱞᱤᱝ ᱟᱹᱜᱩᱞᱰᱟ᱾ ᱮᱱᱫᱚ ᱢᱟᱨ ᱪᱤᱢᱤᱱ ᱜᱮ ᱱᱮᱱ ᱯᱟᱴᱤᱠᱟ ᱵᱩ ᱱᱮᱞ ᱛᱟᱱᱟ, ᱪᱤ ᱱᱟᱢᱟᱜᱟ ᱱᱮᱱ ᱯᱟᱴᱤᱠᱟ ᱵᱩ ᱱᱮᱞ ᱛᱟᱱ ᱨᱮᱫᱚ ᱱᱤᱝᱠᱟᱱ ᱯᱟᱴᱤᱠᱟ ᱠᱚ᱾ ᱮᱱᱫᱚ ᱱᱮᱱ ᱪᱮᱱᱮᱞ ᱵᱩ ᱥᱟᱵᱥᱠᱨᱟᱭᱤᱵ ᱛᱮ ᱵᱩ ᱨᱤᱠᱟᱹ ᱛᱟᱪᱟ᱾ ᱮᱱᱫᱚ ᱮᱥᱚ ᱟᱸᱡᱟ ᱟᱵᱩ ᱛᱟᱜ ᱟᱸᱰᱚ ᱥᱮᱭᱟ ᱥᱮᱭᱟ ᱯᱟᱴᱤᱠᱟ ᱠᱚᱞᱤᱧ ᱟᱹᱜᱩ ᱡᱩᱜ ᱤᱭᱟᱹ, ᱪᱤ ᱵᱷᱤᱰᱤᱭᱳ ᱠᱚᱞᱤᱧ ᱵᱟᱭ ᱠᱮᱫ ᱞᱤᱧ ᱟᱯᱞᱳᱰ ᱦᱤᱡᱩᱜ ᱤᱭᱟᱹ᱾ ᱮᱱᱫᱚ ᱢᱟᱨ ᱪᱤᱢᱤᱱ ᱜᱮ ᱱᱮᱱ ᱛᱩᱸᱰᱩ ᱡᱚᱝ ᱱᱮᱞ ᱵᱮᱴᱟ ᱠᱮᱱ ᱞᱟᱹᱜᱤᱫ ᱥᱟᱵᱤᱱ ᱜᱮ, ᱟᱯᱮ ᱢᱟᱱ ᱠᱚ ᱥᱟᱵᱤᱱ ᱜᱮ ᱡᱩᱦᱟᱨ ᱟᱸᱰᱚ ᱵᱤᱛᱤᱭᱮᱢ ᱜᱮ᱾